ꓮꓽ ꓚꓵ ꓢꓲ ꓧꓪ ꓧꓪ ꓢꓯꓼ ꓕꓳ ꓶ ꓢꓲ ꓫꓸ ꓔꓬ ꓟ ꓬꓲ ꓚꓬ ꓗꓪ ꓢꓯꓼ ꓪ ꓟꓶ ꓠꓹ ꓟ ꓑꓱ ꓢꓲ ꓫꓬ ꓕꓳ ꓶ ꓝꓲ ꓔꓯ ꓐꓰ ꓟ ꓖꓶ ꓡ ꓥꓳ꓿ ꓕꓲ ꓘꓳ ꓡꓲ ꓔꓴ ꓕꓳ ꓶ 10 ꓕꓱ 13 ꓝꓲ ꓗꓪ ꓞꓳ ꓤ ꓜꓲ ꓘꓴ ꓐ ꓡ ꓟ ꓫꓵꓻ ꓠꓬꓲ ꓓꓴ ꓟꓽ ꓥ ꓠꓬ ꓠꓴ ꓪꓽ ꓟꓽ ꓔꓳꓹ ꓜꓳꓽ ꓠꓬꓲ ꓪꓴ-ꓢ ꓠꓽ ꓦ ꓡꓱ ꓐꓳˍ ꓟ ꓥ ꓠꓬꓲ ꓜꓲ ꓘꓴˍ ꓟ ꓕꓯꓽ ꓢꓲ ꓠꓴ ꓪꓽ ꓔꓯ ꓟꓽ ꓫꓵꓻ ꓠꓬꓲ ꓝꓲ꓿ ꓖꓳ ꓡꓱ ꓥ ꓟꓲ ꓠꓴ ꓪꓽ ꓜꓻ ꓠꓬꓲˍ ꓟ ꓔꓳꓹ ꓜꓳꓽˍ ꓕꓯ ꓬꓲ ꓡꓰ ꓠꓴ ꓪꓽ ꓦꓰꓼ ꓞꓹ ꓘꓴ ꓠꓹ ꓟ ꓡꓲ ꓚꓰ ꓚꓱꓹ ꓫꓬꓹ ꓖꓶ ꓡ ꓥꓳ꓿ ꓟꓴꓽ ꓗꓪ ꓕꓳ ꓶ 5 ꓕꓱ 11 ꓝꓲ ꓗꓪ ꓖꓳ ꓡꓱ ꓥ ꓟꓲ ꓠꓴ ꓠꓯꓸꓼ ꓗꓪ ꓫꓸ ꓒꓬꓱ ꓖꓴ ꓬꓰ-ꓢꓴ ꓮꓽ ꓙꓵ ꓔꓯ ꓠꓬ ꓗꓹ ꓛꓲ ꓔꓬ ꓝꓲ꓿ ꓗꓹ ꓛꓲ ꓠꓲꓹ ꓗꓪ ꓐꓰ ꓔꓲ ꓞꓲ ꓡꓱꓸꓼ ꓟꓴꓽ ꓗꓪ ꓗꓪ ꓔꓬ ꓝꓲ ꓢꓲ ꓬꓲ ꓪꓽ ꓔꓯ ꓔ ꓙ ꓠꓴ ꓟꓬꓱ ꓔꓯ ꓠꓲꓹ ꓠꓴ ꓢꓴ ꓠꓬ ꓠꓴ ꓠꓯꓸꓼ ꓗꓪ ꓗꓹ ꓛꓲ ꓟ ꓟꓶ ꓝꓲ꓿ ꓟꓴꓽ ꓗꓪ ꓕꓳ ꓶ 34 ꓕꓱ 19 ꓝꓲ ꓗꓪ ꓝꓲ ꓫꓬ ꓢꓴ ꓐꓱ ꓠꓽ ꓘꓶꓽ ꓙꓲˍ ꓟ ꓟꓬꓽ ꓡꓳ꓿ ꓖꓳ ꓡꓱ ꓥ ꓟꓲ ꓪꓴ-ꓢ ꓠꓬ ꓫꓸ ꓟ ꓮꓽ ꓙꓵ ꓗꓪ ꓐꓰ ꓬꓲ ꓔꓯ ꓚꓱꓹ ꓓꓳ ꓡ ꓡꓳ꓿ ꓙꓲ ꓗ ꓐꓰ ꓟꓸ ꓕꓳ ꓶ 31 ꓕꓱ 6 ꓝꓲ ꓗꓪ ꓠꓴ ꓪꓽ ꓠꓬ ꓠꓲꓹ ꓪꓴꓽ ꓪꓴꓽ ꓬꓲ ꓬꓲ ꓪꓽ ꓔꓯ ꓕꓽ ꓙꓳ꓿ ꓮ ꓡꓲꓳ ꓐꓰ ꓠꓬ ꓠꓴ ꓪꓽ ꓪꓴ-ꓢ ꓬꓲ ꓚꓲ ꓛꓬ ꓠꓬ ꓠꓴ ꓪꓽ ꓔꓯ ꓛꓳ ꓙꓰ ꓢꓲ ꓔ ꓙ ꓡ ꓥꓳ꓿ ꓬꓲ ꓠꓬ ꓠꓴ ꓪꓽ ꓔꓯ ꓟꓽ ꓡꓳ ꓒꓲ ꓐꓰ ꓗꓷ ꓡꓳ꓿ ꓬꓲ-ꓢ-ꓬ ꓕꓳ ꓶ 54 ꓕꓱ 17 ꓝꓲ ꓗꓪ ꓠꓴ ꓔꓯ ꓔꓳꓹ ꓐꓰ ꓫꓬꓻ ꓟ ꓟꓯꓼ ꓶ ꓮ ꓡꓲ ꓕꓲ ꓫꓵꓽ ꓟꓲ ꓠꓴ ꓔꓯ ꓠꓻ ꓡꓰ ꓝꓲ ꓟꓽ ꓐ ꓡ꓿ ꓠꓴ ꓔꓯ ꓓꓰꓽ ꓢꓴ ꓮꓽ ꓙꓵ ꓔꓯ ꓠꓴ ꓒꓳꓹ ꓖꓶ ꓐ ꓡ ꓥꓳ꓿ ꓕꓱ ꓟ ꓠꓬ ꓪꓴ-ꓢ ꓛꓳ ꓑꓸ ꓒꓴ ꓟꓶˍ ꓟ ꓡꓰ ꓪ ꓥꓳ꓿ ꓬꓲ ꓪꓽ ꓠꓬ ꓓꓰꓽ ꓖꓴ ꓟꓽ ꓙꓳ ꓟ ꓟꓳꓸ ꓖꓶ ꓓꓳ ꓡ ꓝꓲˍ ꓥꓳ꓿ ꓕꓱ ꓟ ꓠꓬ ꓪꓴ-ꓢ ꓥꓪ ꓐꓰ ꓘꓶꓽ ꓥꓳ ꓐꓰ ꓐꓯˍ ꓡꓳ꓿ ꓥꓳ ꓙꓲ ꓕꓳ ꓶ 18 ꓕꓱ 10 ꓝꓲ ꓗꓪ ꓪꓴ-ꓢ ꓬꓲ ꓟꓬꓱ ꓠꓬ ꓪꓽ ꓠꓬꓲˍ ꓟ ꓧꓪꓸ ꓒꓬꓱ ꓥ ꓡꓳ꓿ ꓚꓵ ꓫꓬꓹ ꓢꓴ ꓐꓴ ꓖꓳ ꓗꓪ ꓙꓲ ꓒꓬꓽ ꓙꓲ ꓠꓬ ꓕꓶꓻ ꓡꓰˍ ꓡꓳ꓿ ꓠ ꓠꓹ ꓘꓳ ꓣꓴ ꓢꓴ ꓮꓽ ꓙꓵ ꓔꓯ ꓮꓽ ꓗꓷ ꓫꓸ ꓟꓳ꓿ ꓐꓲ ꓡꓴ ꓬꓰˍ ꓟ ꓫꓵꓻ ꓕꓳ ꓶ ꓝꓲ ꓗꓪ ꓐꓰ ꓦ ꓢꓰꓼ ꓪ ꓣꓳ ꓓꓴ ꓬꓲ ꓡꓯ ꓮꓽ ꓙꓵ ꓢꓴ ꓧꓪꓸ ꓧꓪ꓿